ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓶꓸ ꓕꓯ ꓦꓯꓸ ꓑꓲ ꓲ ꓢꓲ ꓔꓯ ꓗꓹ ꓞꓲꓽˍ ꓟ ꓫꓸ ꓬꓲꓼ ꓡ ꓑꓷ ꓐꓰ ꓡꓯꓽ ꓘꓪ ꓩꓴ ꓡ ꓥꓳ꓿ ꓠꓬꓲꓸ ꓠꓬꓲ ꓠꓬ ꓮꓸ ꓓꓲꓽ ꓗꓹ ꓞꓲꓽˍ ꓟ ꓦꓬꓼ ꓠꓬꓲ ꓮꓸ ꓓꓲꓽ ꓠꓲꓹ ꓒꓴ ꓓꓴ ꓧꓹ ꓟ ꓦꓬꓼ ꓠꓬꓲ ꓥ ꓡꓳ꓿ ꓮ ꓡꓲ ꓳ ꓐꓯ ꓠꓬ ꓗꓳꓸ ꓡ ꓕꓯ 40 ꓦꓬꓼ 40 ꓠꓬꓲ ꓡꓱꓸ ꓣꓳ ꓠꓬ ꓜꓻ ꓝꓲꓸ ꓝꓲꓸ ꓧꓪꓽ ꓝꓲꓸ ꓝꓲꓸ ꓠꓲꓹ ꓢ ꓟꓬ ꓢ ꓠꓬꓲ ꓣꓳ ꓝꓴꓲ ꓐꓱ ꓶ ꓠꓲꓹ ꓢ ꓟꓬ ꓢ ꓠꓬꓲ ꓬꓲꓼ ꓢꓲ ꓢꓲ ꓒꓽ ꓬꓰ-ꓢꓴ ꓗꓸ ꓠꓯꓸ ꓡꓯꓼ ꓐꓳ ꓔꓶꓸ ꓓꓴ ꓑꓱꓸ ꓢꓲ ꓠꓬꓲ 40 ꓦꓬꓼ 40 ꓠꓬꓲ ꓖꓼ ꓡ ꓗꓷꓳ꓿ ꓠꓬꓲꓸ ꓠꓬꓲ ꓠꓬ ꓗꓹ ꓞꓲꓽˍ ꓟ ꓦꓬꓼ ꓠꓬꓲ ꓥ ꓡꓳ꓿ ꓗꓳꓸ ꓡ ꓕꓯ ꓣꓳ ꓔꓶ ꓔ ꓟ ꓢꓲꓹ ꓢꓲꓽ ꓠꓬ ꓠꓲꓸ ꓟꓲ ꓠꓬ ꓓꓱꓽ ꓡꓺꓳ꓿ ꓣꓳ ꓢꓲ ꓒꓽ ꓬꓰ-ꓢꓴ ꓐꓰ ꓕꓲ ꓡꓰ ꓖꓼ ꓞꓳ ꓙꓰ ꓔ ꓟ ꓣꓳ ꓢꓸ ꓙꓱ ꓔ ꓟ ꓠꓬꓲꓸ ꓠꓬꓲ ꓠꓬ ꓮꓸ ꓓꓲꓽ ꓗꓹ ꓞꓲꓽˍ ꓟ ꓦꓬꓼ ꓠꓬꓲ ꓒꓬꓱꓼ ꓡꓺꓳ꓿ ꓮꓽ ꓙꓵ ꓢꓴ ꓗꓹ ꓞꓲꓽˍ ꓟ ꓡꓰ ꓙꓳꓽ ꓪ ꓝꓲ ꓪꓴ-ꓢ ꓡꓰ ꓖꓶ ꓡ ꓟ ꓢꓲ ꓡꓲ ꓟ ꓔꓯ ꓘꓳ ꓣꓴ ꓟꓴ ꓝꓲ ꓐꓰ ꓧꓶꓸ ꓕꓯ ꓡꓯꓽ ꓘꓪ ꓩꓴ ꓡ ꓠꓲꓹ ꓫꓵˍ ꓡꓳ꓿ ꓠꓬꓲꓸ ꓠꓬꓲ ꓗꓪ ꓠꓬ ꓗꓹ ꓞꓲꓽ ꓓꓲ ꓡꓰˍ ꓟ ꓦꓬꓼ ꓠꓬꓲ ꓗꓪ ꓪꓴ-ꓢ ꓠꓬ ꓝꓮꓲ ꓕꓲ ꓧꓪ ꓫꓸ ꓬꓲꓼ ꓡ ꓟ ꓥ ꓡꓳ꓿ ꓕꓱ ꓟ ꓠꓬ ꓮꓸ ꓫꓵ ꓥ ꓐꓯ ꓣꓳ ꓟꓲ ꓠꓯ ꓗꓪ ꓥꓳ ꓡꓳꓸ ꓓꓴ ꓣꓳ ꓟꓲ ꓠꓯ ꓗꓪ ꓫꓸ ꓔꓬ ꓟ ꓬꓲ ꓬꓰ ꓢꓲ ꓬꓲ ꓡꓰ ꓟꓳꓸ ꓡ ꓖꓶˍ ꓟ ꓥ ꓡꓳ꓿ ꓬꓲ ꓠꓬ ꓟꓲ ꓠꓯ ꓗꓪ ꓣꓳ ꓞꓳ ꓤ ꓕꓲ ꓣꓳ ꓡꓳ ꓐꓰ ꓒꓱꓽ ꓟꓳꓻ ꓡ ꓢꓲ ꓞꓳ ꓤ ꓕꓲ ꓣꓳ ꓡꓰ ꓐꓰ ꓢꓸ ꓙꓱ ꓢꓲ ꓞꓳ ꓤ ꓕꓲ ꓣꓳ ꓡꓰ ꓐꓰ ꓫꓵꓽꓳ꓿ ꓖꓳ ꓡꓱ ꓥ ꓟꓲ ꓬꓲ ꓠꓬ ꓪꓴ-ꓢ ꓥ ꓢꓲ ꓒꓽ ꓪꓴ-ꓢ ꓔꓯ ꓫꓱꓹ ꓗꓪ ꓞꓳ ꓠꓻ ꓡꓳꓸ ꓠꓬꓲ ꓢꓲ ꓒꓽ ꓬꓰ-ꓢꓴ ꓠꓬ ꓝꓮꓲ ꓫꓸ ꓬꓲꓼ ꓡ ꓟ ꓥ ꓡꓳ꓿ ꓕꓱ ꓟ ꓠꓬ ꓞꓳ ꓤ ꓤꓲ ꓥ ꓡꓳ꓿ ꓣꓳ ꓢꓲ ꓒꓽ ꓬꓰ-ꓢꓴ ꓔꓯ ꓙꓲ-ꓢꓴ ꓮꓽ ꓙꓵ ꓠꓬ ꓫꓬꓻ ꓟ ꓔꓯ ꓧꓪꓸ ꓡꓰꓳ꓿ ꓝꓮꓲ ꓣꓳ ꓥ ꓟꓲ ꓣꓳ ꓗꓳ ꓓꓳ ꓔꓯ ꓣꓳ ꓟꓽ ꓫꓵꓽ ꓓꓳ꓾ ꓣꓳ ꓗꓳ ꓓꓳ ꓔꓯ ꓣꓳ ꓮ ꓡꓲ ꓠꓵ ꓡꓰ ꓮ ꓡꓲ ꓬꓰ ꓟꓽ ꓠꓺꓳ꓿ ꓮ ꓡꓲꓳ ꓐꓯ ꓠꓬ ꓣꓳ ꓔꓯ ꓢꓲ ꓒꓽ ꓬꓰ-ꓢꓴ ꓡꓰ ꓬꓲ ꓫꓵꓽ ꓧꓳꓸ ꓢꓲ ꓪꓴꓻ ꓔ ꓡꓳ꓿ ꓣꓳ ꓔꓯ ꓢꓲ ꓒꓽ ꓬꓰ-ꓢꓴ ꓫꓵꓻ ꓘꓹ ꓢꓲ ꓣꓳ ꓔꓯ ꓢꓲ ꓔ ꓟ ꓑꓶꓸ ꓓꓴ ꓣꓳ ꓠꓬ ꓪꓴ-ꓢ ꓔꓯ ꓟꓯꓼ ꓒꓵꓽ ꓬꓰꓳ꓿ ꓖꓳ ꓡꓱ ꓠꓬꓲ ꓢꓲ ꓒꓽ ꓬꓰ-ꓢꓴ ꓠꓬ ꓫꓵꓻ ꓟ ꓔꓯ ꓧꓪꓸ ꓡꓰ ꓠꓬꓲ ꓣꓳ ꓠꓬ ꓫꓵꓻ ꓟ ꓔꓯ ꓜꓳꓽ ꓟꓽ ꓛꓵꓳ꓿ ꓣꓳ ꓠꓬ ꓫꓵꓻ ꓟ ꓔꓯ ꓟꓽ ꓙꓲ ꓢꓴ ꓫꓱꓹ ꓫꓱ ꓐꓰ ꓜꓳꓽ ꓟꓽ ꓛꓵ꓿ ꓣꓳ ꓠꓬ ꓫꓵꓻ ꓟ ꓔꓯ ꓧꓪꓸ ꓡꓰ ꓟ ꓪꓴ-ꓢ ꓔꓯ ꓦ ꓡꓱ ꓔꓬ ꓠꓬꓲ ꓣꓳ ꓠꓬ ꓫꓵꓻ ꓐꓯ ꓟ ꓔꓯ ꓟꓲ ꓠꓯ ꓗꓪ ꓞꓳ ꓤ ꓕꓲ ꓣꓳ ꓡꓰ ꓐꓰ ꓬꓲ ꓪꓽ ꓡꓳꓸ ꓠꓬꓲ ꓟ ꓟꓬ ꓢꓲꓽ ꓡꓰ ꓐꓰ ꓡꓳꓸ ꓠꓬꓲ ꓟꓽ ꓠꓺꓳ꓾ ꓡꓳꓸ ꓠꓬꓲ ꓟꓽ ꓛꓵꓳ꓿ ꓮ ꓡꓲꓳ ꓐꓯ ꓠꓬ ꓪꓴ-ꓢ ꓠꓬ ꓫꓵꓻ ꓟ ꓗꓪ ꓐꓰ ꓝꓮꓲ ꓫꓸ ꓬꓲꓼ ꓡ ꓟ ꓑꓶꓸ ꓓꓴ ꓣꓳ ꓥ ꓟꓲ ꓫꓵꓻ ꓟ ꓠꓬ ꓜꓳꓻ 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 ꓛꓱꓽ ꓓꓴ ꓕꓲ ꓟ ꓟꓽ ꓥꓳ꓿ ꓝꓮꓲ ꓡꓯꓼ ꓫꓵ ꓣꓳ ꓟꓴꓽ ꓗꓪ ꓗꓷ ꓗꓪ ꓞꓰꓻ ꓠꓹ ꓟ ꓗ ꓘꓶꓽ ꓕꓲ ꓟ ꓡꓰ ꓥꓳ ꓐꓰ ꓡꓳꓸ ꓟꓳꓻ ꓪ ꓓꓻ ꓡꓳ꓿ ꓖꓳ ꓡꓱ ꓠꓬꓲ ꓢꓲ ꓒꓽ ꓬꓰ-ꓢꓴ ꓠꓬꓲꓸ ꓠꓬꓲ ꓫꓸ ꓬꓲꓼ ꓡ ꓟ ꓑꓶꓸ ꓓꓴ ꓣꓳ ꓠꓬ ꓗꓹ ꓞꓲꓽ ꓠꓲꓹ ꓒꓴ ꓓꓴ ꓥꓳ꓿ ꓝꓮꓲ ꓕꓲ ꓫꓵꓽ ꓟ ꓠꓬ ꓣꓳ ꓟꓲ ꓠꓯ ꓗꓪ ꓞꓳ ꓛꓱꓽ ꓔꓬ ꓟ ꓠꓬ ꓢꓲ ꓒꓽ ꓬꓰ-ꓢꓴ ꓫꓱꓸ ꓫꓱ ꓡꓰ ꓐꓰ ꓗꓷ ꓡꓰ ꓠꓹ ꓟ ꓥꓳ꓿ ꓢꓲ ꓒꓽ ꓬꓰ-ꓢꓴ ꓠꓬ ꓟꓲ ꓠꓯ ꓗꓪ ꓒꓬꓱꓽ ꓟꓳꓻ ꓡ ꓢꓲ ꓟꓲ ꓠꓯ ꓗꓪ ꓞꓳ ꓤ ꓕꓲ ꓣꓳ ꓮ ꓡꓲ ꓐꓰ ꓞꓳ ꓫꓵꓽ ꓠꓹ ꓟ ꓬꓲ ꓡꓰ ꓟꓳꓸ ꓔ ꓖꓶˍ ꓡꓳ꓿ ꓬꓲ ꓠꓬ ꓞꓳ ꓤ ꓕꓲ ꓣꓳ ꓒꓬꓱꓽ ꓡ ꓢꓲ ꓞꓳ ꓤ ꓕꓲ ꓣꓳ ꓡꓰ ꓐꓰ ꓞꓳ ꓙꓳ ꓗꓷ ꓢꓲ ꓠꓬꓲ ꓫꓱ ꓘꓪ ꓡꓰ ꓢꓲ ꓫꓸ ꓬꓲꓼ ꓡ ꓟ ꓥꓳ꓿ ꓕꓱ ꓟ ꓠꓬ ꓣꓳ ꓔꓯ ꓐꓬꓱꓽ ꓥꓳ꓿ ꓢꓲ ꓒꓽ ꓬꓰ-ꓢꓴ ꓠꓬ ꓕꓲ ꓠꓬꓲ ꓙꓳˍ ꓠꓬ ꓣꓳ ꓠꓬ ꓢꓲ ꓒꓽ ꓬꓰ-ꓢꓴ ꓫꓱ ꓫꓱ ꓡꓰ ꓐꓰ ꓫꓱ ꓘꓪ ꓡꓰ ꓢꓲ ꓕꓲ ꓠꓬꓲ ꓙꓳˍ ꓠꓬ ꓢꓲ ꓒꓽ ꓬꓰ-ꓢꓴ ꓫꓱ ꓫꓱ ꓡꓰ ꓫꓸ ꓬꓲꓼ ꓡ ꓥꓳ꓿ ꓡꓳꓹ ꓬꓰˍ ꓟ ꓦꓬꓼ ꓠꓬꓲ ꓗꓪ ꓫꓸ ꓬꓲꓼ ꓡ ꓥꓳ ꓐꓯ ꓟ ꓠꓬ ꓣꓳ ꓟꓲ ꓠꓯ ꓗꓪ ꓞꓳ ꓙꓳ ꓔꓬ ꓟ ꓬꓲ ꓬꓰ ꓢꓲ ꓥ ꓡꓳ꓿ ꓔꓯ ꓥꓳ ꓧꓳꓽ ꓛꓱ ꓕꓲ ꓒ ꓟ ꓠꓬ ꓬꓲ ꓧꓳꓽ ꓛꓱ ꓙ ꓖꓴ ꓕꓯꓽ ꓢꓲ ꓗꓪ ꓙꓰ ꓔꓬ ꓥꓳ ꓐꓯ ꓠꓬ ꓜꓲꓻ ꓡꓳ꓿ ꓖꓳ ꓡꓱ ꓥ ꓟꓲ ꓧꓳꓽ ꓛꓱ ꓖꓳ ꓟ ꓬꓲ ꓙ ꓖꓴ ꓗꓪ ꓟꓽ ꓙꓰ ꓔꓬ ꓐꓯ ꓠꓬ ꓡꓱꓸ ꓙꓰ ꓡꓳ ꓟꓽ ꓥ ꓡ꓿ ꓣꓳ ꓤꓲ ꓗꓪ ꓥ ꓟꓲ ꓧꓳꓽ ꓛꓱ ꓔꓯ ꓫꓱꓸ ꓟ ꓣꓳ ꓤꓲ ꓠꓬ ꓪꓴ-ꓢ ꓔꓯ ꓟꓳꓸ ꓪꓴ-ꓢ ꓡꓰ ꓫꓬꓻ ꓔ ꓖꓶˍ ꓟ ꓙ ꓖꓴ ꓔꓯ ꓙꓰ ꓔꓬ ꓥꓳ ꓐꓯ ꓠꓬ ꓜꓲꓻ ꓟ ꓗꓹ ꓞꓲꓽ ꓟ ꓟꓶ ꓢꓲ ꓟꓽ ꓔꓱꓹ ꓟ ꓙ ꓖꓴ ꓗꓪ ꓙꓰ ꓔꓬ ꓥꓳ ꓐꓯ ꓠꓬ ꓧꓶꓸ ꓙꓰ ꓥꓳ ꓐꓯ ꓠꓬ ꓣꓳ ꓠꓬ ꓫꓵꓻ ꓟ ꓙ ꓖꓴ ꓗꓪ ꓙꓰ ꓔꓬ ꓟ ꓫꓱ ꓫꓱ ꓡꓰ ꓥꓳ꓿ ꓖꓳ ꓡꓱ ꓠꓬꓲ ꓠꓬꓲꓸ ꓠꓬꓲ ꓗꓪ ꓠꓬ ꓗꓹ ꓞꓲꓽ ꓟ ꓦꓬꓼ ꓠꓬꓲ ꓗꓪ ꓢꓲ ꓒꓽ ꓬꓰ-ꓢꓴ ꓠꓬ ꓫꓵꓻ ꓟ ꓗꓪ ꓐꓰ ꓝꓮꓲ ꓫꓸ ꓬꓲꓼ ꓡ ꓟ ꓔꓯ ꓧꓪꓸ ꓡꓰ ꓟ ꓔꓯ ꓣꓳ ꓗꓹ ꓞꓲꓼ ꓞꓲ ꓡꓰ ꓘꓳ ꓣꓴ ꓢꓲ ꓣꓳ ꓥ ꓟꓲ ꓕꓲ ꓠꓬꓲ ꓙꓳˍ ꓠꓬ ꓫꓸ ꓬꓲꓼ ꓡ ꓥꓳ꓿ ꓕꓲ ꓠꓬꓲ ꓙꓳˍ ꓠꓬ ꓣꓳ ꓥ ꓟꓲ ꓫꓵꓻ ꓥꓳ꓿ ꓫꓸ ꓬꓲꓼ ꓡ ꓥꓳ ꓟ ꓡꓯ ꓕꓯ ꓟꓲ ꓓꓵꓽ ꓙꓽ ꓞꓲ ꓢꓲ ꓗꓹ ꓞꓲꓼ ꓞꓲ ꓡꓰ ꓔꓬ ꓠꓹ ꓟ ꓠꓬ ꓠꓬꓲꓸ ꓠꓬꓲ ꓗꓪ ꓐꓰ ꓣꓳ ꓔꓯ ꓟꓸ ꓖꓶ ꓡ ꓔꓬ ꓟ ꓥ ꓡꓳ꓿ ꓠꓬꓲꓸ ꓠꓬꓲ ꓟꓸ ꓟꓲ ꓗꓪ ꓥ ꓟꓲ ꓒꓲ-ꓕꓱ ꓠꓬ ꓟꓸ ꓟꓲ ꓚ ꓪꓴꓸ ꓚ ꓟ ꓣꓳ ꓐ ꓙꓽ ꓡꓳ꓿ ꓒꓲ-ꓕꓱ ꓬꓲ ꓟꓸ ꓟꓲ ꓢꓸ ꓟ ꓑꓶꓸ ꓓꓴ ꓢꓲ ꓒꓽ ꓬꓰ-ꓢꓴ ꓔꓯ ꓙꓲ-ꓢꓴ ꓮꓽ ꓟꓬꓹ ꓙꓳ ꓡ ꓡꓳ꓿ ꓕꓱ ꓟ ꓡꓰ ꓐꓰ ꓖꓳ ꓓꓳ ꓫꓱꓹ ꓓꓳ ꓟꓸ ꓟꓲ ꓗꓪ ꓥ ꓟꓲ ꓒꓲ-ꓕꓱ ꓐꓰ ꓝꓮꓲ ꓬꓲ ꓞꓲ ꓓꓴ ꓐꓴ ꓝꓮꓲ ꓬꓲ ꓗꓸ ꓠꓬꓹ ꓖꓼ ꓢꓴ ꓮꓽ ꓙꓵ ꓠꓬ ꓢꓲ ꓒꓽ ꓬꓰ-ꓢꓴ ꓔꓯ ꓒꓬꓱꓽ ꓔꓳ ꓟꓬ ꓔꓳ ꓟꓳꓻ ꓡꓯꓽ ꓘꓳˍ ꓟ ꓥ ꓠꓬ ꓢꓲ ꓒꓽ ꓬꓰ-ꓢꓴ ꓬꓲ ꓡꓱꓼ ꓜꓴ ꓗꓪ ꓟꓽ ꓓ ꓟ ꓕꓱ ꓡꓱ ꓐꓰ ꓟꓳꓻ ꓡꓳ꓿ ꓬꓲ ꓪꓽ ꓠꓬ ꓢꓲ ꓒꓽ ꓬꓰ-ꓢꓴ ꓫꓴ ꓘꓪ ꓡꓰ ꓗꓸ ꓠꓯꓸ ꓝꓮꓲ ꓫꓸ ꓬꓲꓼ ꓡ ꓢꓲ ꓢꓲ ꓒꓽ ꓬꓰ-ꓢꓴ ꓐꓰ ꓕꓲ ꓪꓺꓼ ꓜꓽ ꓠꓬꓲ ꓓꓳ ꓠꓬꓲ ꓢꓸ ꓕꓱ ꓠꓬꓲ ꓬꓰ ꓗꓷ ꓟ ꓑꓶꓸ ꓓꓴ ꓬꓲ ꓪꓽ ꓠꓬ ꓢꓲ ꓒꓽ ꓬꓰ-ꓢꓴ ꓐꓱ ꓶ ꓫꓬꓼ ꓟꓬ ꓖꓶ ꓠꓹ ꓟ ꓟꓽ ꓡꓯꓼ ꓡꓰ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓟꓴꓽ ꓗꓪ ꓗꓪ ꓔꓯ ꓙꓰ ꓗꓸ ꓠꓬ ꓬꓲ ꓪꓽ ꓠꓬ ꓢꓲ ꓒꓽ ꓬꓰ-ꓢꓴ ꓓꓳ ꓚ ꓒꓬꓱ ꓙꓰˍ ꓟ ꓦꓬꓼ ꓠꓬꓲ ꓗꓪ ꓢꓴ ꓡꓰ ꓬꓲ ꓪꓽ ꓔꓯ ꓫꓵꓽ ꓠꓬꓲ ꓓꓶꓽ ꓠꓬꓲ ꓔꓲꓸ ꓡ ꓠꓬꓲ ꓬꓲˍ ꓟꓲ ꓬꓲ ꓪꓽ ꓠꓬ ꓟꓽ ꓙꓳ ꓛꓱꓽ꓿ ꓮ ꓡꓲꓳ ꓐꓯ ꓠꓬ ꓢꓲ ꓒꓽ ꓬꓰ-ꓢꓴ ꓠꓬ ꓛꓬꓻ ꓟ ꓗꓪ ꓐꓰ ꓝꓮꓲ ꓫꓸ ꓬꓲꓼ ꓡ ꓢꓲ ꓬꓲ ꓪꓽ ꓐꓰ ꓕꓲ ꓪꓺꓼ ꓜꓽ ꓠꓬꓲ ꓓꓳ ꓠꓬꓲ ꓬꓰ ꓗꓷ ꓢꓲ ꓟꓴꓽ ꓗꓪ ꓘꓳꓼ ꓪ ꓓꓯ ꓙꓰ ꓟ ꓬꓲ ꓪꓽ ꓟꓬ ꓢꓶꓽ ꓗꓪ ꓐꓰ ꓟꓳꓻ ꓡꓳ ꓐꓰ ꓒꓲ-ꓕꓱ ꓥ ꓟꓲ ꓬꓲ ꓐꓳ ꓔ ꓟ ꓙꓳˍ ꓡꓳ꓿ ꓖꓳ ꓡꓱ ꓠꓬꓲ ꓬꓲ ꓪꓽ ꓙꓱꓻ ꓠꓬꓲ ꓬꓲ ꓪꓽ ꓫꓬꓼ ꓟꓬ ꓔꓯ ꓟꓽ ꓗꓹ ꓐꓽ ꓐ ꓫꓬꓼ ꓟꓬ ꓖꓶ ꓑꓶꓸˍ ꓟ ꓡ ꓝꓲ ꓙꓳˍ ꓡꓳ꓿ ꓕꓱ ꓟ ꓮꓸ ꓫꓵ ꓥ ꓐꓯ ꓠꓬ ꓬꓲ ꓪꓽ ꓠꓬ ꓪꓴ-ꓢ ꓔꓯ ꓒꓬꓱꓽ ꓔꓳ ꓟꓬ ꓔꓳ ꓟꓳꓻ ꓡꓯꓽ ꓘꓳ ꓢꓲ ꓙꓵꓻ ꓕ ꓟ ꓥ ꓡꓳ꓿ ꓖꓳ ꓡꓱ ꓠꓬꓲ ꓬꓲ ꓗꓸ ꓠꓯꓸ ꓞꓯꓼ ꓗꓽ ꓫꓵ ꓔꓯ ꓥ ꓟꓲ ꓬꓲ ꓪꓽ ꓔꓯ ꓙꓵꓻ ꓬꓲ ꓪꓽ ꓟꓳꓻ ꓟ ꓔꓯ ꓙꓵꓻ ꓬꓲ ꓪꓽ ꓐꓳ ꓔ ꓟ ꓔꓯ ꓙꓵꓻ ꓠꓲꓹ ꓟ ꓕꓽ ꓢꓸ ꓐꓰ ꓕꓲ ꓡꓰ ꓐꓳ ꓔ ꓫꓬꓼ ꓟꓬ ꓙꓳˍ ꓡꓳ꓿ ꓠꓬꓲꓸ ꓠꓬꓲ ꓣꓳ ꓟꓲ ꓠꓯꓸ ꓗꓪ ꓞꓳ ꓫꓵꓽ ꓬꓰ ꓕꓯ ꓢꓲ ꓒꓽ ꓬꓰ-ꓢꓴ ꓠꓬ ꓟꓴꓽ ꓗꓪ ꓗꓴꓷꓼ ꓗꓪ ꓓꓯ ꓙꓰˍ ꓥ ꓟꓲ ꓬꓲ ꓠꓬ ꓦ ꓕꓲ ꓛꓱꓹ ꓔꓯ ꓟꓳꓸ ꓣꓳ ꓐꓰ ꓒ ꓕꓲ ꓬꓰ ꓔꓬ ꓢꓲ ꓬꓲ ꓠꓬ ꓫꓵꓻ ꓟ ꓗꓪ ꓐꓰ ꓝꓮꓲ ꓫꓸ ꓡ ꓟ ꓪꓴ-ꓢ ꓥ ꓠꓬꓲ ꓫꓵꓻ ꓟ ꓠꓬ ꓬꓲ ꓔꓯ ꓧꓪꓸ ꓟꓽ ꓓꓳ꓿ ꓖꓳ ꓡꓱ ꓠꓬꓲ ꓣꓳ ꓘꓵꓽ ꓢꓲ ꓤ ꓥ ꓟꓲ ꓫꓵꓻ ꓟ ꓔꓯ ꓮꓽ ꓘꓶꓸ ꓟꓽ ꓙꓳ ꓙꓳ ꓐꓰ ꓔꓽ ꓙꓳ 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 ꓡꓰ ꓢꓲ ꓒꓽ ꓬꓰ-ꓢꓴ ꓔꓯ ꓠꓲꓹ ꓟ ꓠꓯꓸꓼ ꓗꓪ ꓗꓶ ꓔ ꓢꓲ ꓢꓲ ꓒꓽ ꓬꓰ-ꓢꓴ ꓫꓵꓻ ꓟ ꓗꓪ ꓐꓰ ꓫꓸ ꓡ ꓟ ꓔꓯ ꓮ ꓕꓯ ꓟꓲ ꓠꓲꓹ ꓟ ꓠꓯꓸꓼ ꓗꓪ ꓗꓶ ꓔ ꓢꓲ ꓧꓹ ꓟ ꓜꓲꓻˍ ꓟ ꓞꓳ ꓫꓵꓽ ꓢꓲ ꓠꓬꓲ ꓕꓲ ꓠꓬꓲ ꓙꓳˍ ꓠꓬ ꓟꓴꓽ ꓗꓪ ꓗꓴꓷꓼ ꓗꓪ ꓞꓲ ꓬꓰ ꓥꓳ ꓐꓰ ꓠꓲꓹ ꓟ ꓠꓯꓸꓼ ꓗꓪ ꓥꓳ ꓡꓳꓸ ꓔ ꓢꓲ ꓙꓵꓻ ꓔ ꓢꓲ ꓟꓲꓽ ꓙꓬ ꓙꓬ ꓟ ꓦꓬꓼ ꓠꓬꓲ ꓗꓪ ꓗꓹ ꓞꓲ ꓞꓲ ꓡꓰ ꓔꓽ ꓞꓲ ꓙꓳ ꓙꓳ ꓡꓰ ꓐꓰ ꓬꓲ ꓓꓳ ꓬꓲ ꓡꓯ ꓐꓰ ꓠꓬꓲꓸ ꓠꓬꓲ ꓠꓽ ꓦꓬꓼ ꓠꓬꓲ ꓟꓸ ꓟꓲ ꓗꓪ ꓐꓰ ꓥ ꓟꓲ ꓝꓮꓲ ꓢꓲ ꓒꓽ ꓬꓰ-ꓢꓴ ꓫꓸ ꓡ ꓟ ꓗꓪ ꓐꓰ ꓥ ꓟꓲ ꓣꓳ ꓔꓯ ꓬꓲꓼ ꓠꓬꓲꓸ ꓖꓶ ꓡ ꓔꓬ ꓡꓳ꓿ ꓙ ꓖꓴ ꓟꓸ ꓖꓶ ꓡ ꓔꓬ ꓡꓳ ꓐꓰ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢ ꓟꓳ꓿